ꓮ ꓪꓵ ꓡꓲ ꓢꓴ ꓢꓯꓼ ꓔꓯ ꓠ ꓡꓳꓸ ꓢꓲ ꓖꓶ ꓔꓬ ꓢꓴ ꓕꓲ ꓟꓵ ꓕꓲ ꓟꓴ ꓗꓪ ꓔꓬ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓗꓸ ꓛꓲ ꓟ ꓗꓳ ꓛꓲ ꓠꓬꓲ ꓥꓳ ꓐꓰ ꓮꓽ ꓙꓵ ꓢꓴ ꓔꓯ ꓧꓪ ꓧꓪ ꓐꓯ ꓩꓴ ꓡ ꓥꓳ꓿ ꓠꓬꓲ ꓠꓬꓲ ꓠꓬ ꓢꓲ ꓒꓽ ꓬꓰ-ꓢꓴ ꓙꓲ-ꓢꓴ ꓬꓳ-ꓦ ꓡꓯꓼ ꓒꓯꓹ ꓗꓪ ꓗꓳ ꓓꓱꓽ ꓔꓲ ꓗꓷ ꓟ ꓑ ꓦꓬꓼ ꓠꓬꓲ ꓥ ꓡꓳ꓿ ꓠꓬꓲ ꓠꓬꓲ 1 ꓦ ꓟ 9 ꓠꓬꓲ 2022 ꓘꓳꓼ ꓢꓲ ꓑ ꓦꓬꓼ ꓠꓬꓲ ꓗꓪ ꓪꓴꓸ ꓠꓹ ꓟ ꓢꓲꓽ ꓫꓬ ꓕꓳ ꓶ ꓠꓬ ꓡꓴꓽ ꓘꓹ ꓕꓳ ꓶ 3 ꓕꓱ 15 ꓝꓲꓸ ꓗꓪ ꓐꓰ 16 ꓝꓲꓸ꓾ 21 ꓝꓲꓸ ꓗꓪ ꓐꓰ 22 ꓝꓲꓸ ꓗꓪ ꓛꓲ ꓟꓸ ꓢꓲ ꓥꓳ꓿ ꓑ ꓫꓬꓼ ꓐꓴ ꓠꓬ ꓙꓲ-ꓢꓴ ꓡ ꓟ ꓔꓯ ꓩꓴ ꓠꓬꓹ ꓔꓬ ꓟ ꓥ ꓠꓬꓲ ꓬꓲ ꓪꓽ ꓙꓲ-ꓢꓴ ꓠꓲꓹ ꓟ ꓗꓪ ꓬꓳ-ꓦ ꓠꓬ ꓙꓲ-ꓢꓴ ꓖꓳ ꓕꓲ ꓣꓳ ꓥ ꓟꓽ ꓥ ꓓꓴꓽ ꓙꓽ ꓠꓬꓲ ꓔꓬ ꓡꓳ꓿ ꓬꓳ-ꓦ ꓡꓰ ꓬꓲ ꓪꓽ ꓙꓲ-ꓢꓴ ꓔꓯ ꓥꓪ ꓠꓽ ꓠꓴ ꓪꓽ ꓔꓯ ꓬꓲꓻ ꓙꓬ ꓡꓰ ꓗꓳ ꓓꓱꓽ ꓔꓲꓹ ꓖꓶˍ ꓡꓳ꓿ ꓖꓳ ꓡꓱ ꓥ ꓟꓲ ꓥꓪ ꓢꓶꓸ ꓟꓽ ꓞꓲ ꓪꓽ ꓠꓬꓲˍ ꓟ ꓕꓲ ꓣꓳ ꓡ ꓥꓳ꓿ ꓥꓪ ꓠꓬ ꓬꓲ ꓛꓲ ꓠꓬꓲ ꓧꓶꓹ ꓚ ꓒꓶꓻ ꓖꓶ ꓠꓹ ꓟ ꓟꓲ ꓟꓽ ꓒꓴ꓿ ꓬꓲ ꓠꓽ ꓢꓲꓽ ꓫꓬ ꓟ ꓦ ꓐꓰ ꓮꓸ ꓔꓳꓸ ꓡꓰ ꓠꓴ ꓪꓽ ꓔꓯ ꓔꓲꓹ ꓖꓶ ꓡ ꓥꓳ꓿ ꓑ ꓫꓬꓼ ꓐꓴ ꓔꓯ ꓗꓳ ꓓꓱꓽ ꓔꓲꓹ ꓖꓶ ꓖꓴ ꓡꓰˍ ꓠꓬꓲ ꓬꓰ-ꓢꓴˍ ꓟꓲ ꓗꓳ ꓓꓱꓽ ꓔꓲꓹ ꓟꓶ ꓡꓰˍ ꓡꓳ꓿ ꓖꓳ ꓡꓱ ꓢꓲ ꓬꓲ ꓪꓽ ꓘꓴ ꓔꓬ ꓕꓯ ꓟꓴꓽ ꓗꓪ ꓒꓴꓽ ꓡ ꓢꓲ ꓢꓲꓽ ꓫꓬ ꓟ ꓦ ꓠꓬ ꓮꓸ ꓖꓴꓽˍ ꓡꓰ ꓐꓰ ꓬꓯꓼ ꓡ ꓢꓲ ꓬꓲ ꓔꓯ ꓥꓪꓽ ꓡ ꓡꓳ꓿ ꓖꓳ ꓕꓯ ꓟꓴꓽ ꓗꓪ ꓗꓪ ꓐꓰ ꓢꓯꓼ ꓓꓽ ꓟ ꓓꓳ ꓡ ꓢꓲ ꓠꓴ ꓠꓬ ꓥꓪ ꓠꓲꓹ ꓠꓴˍ ꓟ ꓮ ꓐꓲ ꓥ ꓡꓳ꓿ ꓠꓴ ꓔꓯ ꓥꓪ ꓮꓽ ꓘꓶꓻ ꓠꓲꓹ ꓒꓴˍ ꓡꓳ ꓐꓯ ꓖꓶˍ ꓡꓳ꓿ ꓮꓽ ꓟꓶ ꓪꓴꓽ ꓗꓷ ꓟ ꓠꓬ ꓪꓴ-ꓢ ꓬꓲ ꓶꓼ ꓓꓳ ꓫꓱꓹ ꓓꓳ ꓗꓪ ꓐꓰ ꓥ ꓡꓳ꓿ ꓠꓸ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿